ꓢꓲ ꓒꓽ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓮꓽ ꓙꓵ ꓢꓴ ꓧꓪꓸ ꓧꓪ ꓡꓲꓽ ꓒꓰꓼ ꓐꓰ ꓢ ꓪꓽ ꓕꓱ ꓟ ꓣꓳ ꓬꓰˍ ꓕꓯ ꓪꓴ-ꓢ ꓡꓲꓽ ꓒꓰꓼ ꓟ ꓮꓸ ꓫꓵ ꓥ ꓐꓰ ꓣꓳ ꓓꓵꓽ ꓙꓽ ꓠꓬꓲꓸ ꓠꓬ ꓪꓴ-ꓢ ꓡꓲꓽ ꓒꓰꓼ ꓪꓴ-ꓢ ꓚꓱꓹ ꓠꓬ ꓕꓲ ꓫꓵꓽ ꓙꓳˍ ꓡꓳ꓿ ꓕꓱ ꓟ ꓮꓸ ꓫꓵ ꓥ ꓐꓯ ꓠꓬ ꓟꓴꓽ ꓗꓪ ꓗꓪ ꓟ ꓐꓹ ꓐ ꓪꓴ-ꓢ ꓬꓲ ꓤ ꓔꓲ ꓠꓬ ꓞꓳ ꓫꓵꓽ ꓞꓳ ꓙꓰꓽ ꓥ ꓕ ꓑꓳꓸ ꓔꓯ ꓚꓬꓴ ꓙ ꓠꓹ ꓟ ꓟꓲ ꓠꓯ ꓗꓪ ꓬꓯꓼ ꓡ ꓡꓳ꓿ ꓬꓲ ꓔꓶ ꓙꓱꓼ ꓕꓱ ꓟ ꓐꓱ ꓶ ꓬꓲ ꓠꓬ ꓢꓲ ꓒꓽ ꓬꓰ-ꓢꓴ ꓪꓴ-ꓢ ꓡꓲꓽ ꓪꓴ-ꓢ ꓚꓱꓹ ꓠꓬ ꓮ ꓡꓲ ꓫꓵꓽ ꓞꓳ ꓫꓵꓽ ꓮ ꓡꓲ ꓫꓵꓽ ꓥꓳꓽ ꓫꓵꓽ ꓔꓯ ꓡꓰ ꓠꓽ ꓪꓽˍ ꓡꓳ꓿ ꓖꓳ ꓡꓱ ꓠꓬꓲ ꓦꓲ-ꓐꓱ-ꓣꓴ ꓢꓲꓽ ꓫꓬ ꓕꓳ ꓘꓴꓽ ꓗꓪ ꓣꓳ ꓮ ꓡꓲ ꓟꓳꓻˍ ꓐꓯ ꓠꓬ ꓪꓴ-ꓢ ꓐꓯ ꓘꓶꓽ ꓠꓬ ꓠꓬꓲꓽ ꓛꓱꓽ ꓕꓯˍ ꓟ ꓮꓸ ꓕꓽ ꓔꓯ ꓫꓱꓸ ꓡꓳ ꓐꓰ ꓐꓯˍ ꓡꓳ꓿ ꓮꓸ ꓕꓽ ꓠꓬ ꓣꓳ ꓣꓱꓽ ꓔꓬ ꓟ ꓮꓸ ꓕꓽ ꓠꓬ ꓕꓲ ꓛꓱꓽ ꓡꓰ ꓕꓯ꓿ ꓖꓳ ꓡꓱ ꓐꓯ ꓥ ꓟꓲ ꓪꓴ-ꓢ ꓐꓯ ꓘꓶꓽ ꓠꓬ ꓠꓬꓲꓽ ꓛꓱꓽ ꓕꓯˍ ꓡꓳ꓿ ꓠꓬꓲꓽ ꓛꓱꓽ ꓕꓯˍ ꓟ ꓮꓸ ꓕꓽ ꓖꓳ ꓟ ꓠꓬ ꓮ ꓡꓲ ꓛꓱꓽ ꓓꓶꓸˍ ꓥ ꓟꓲ ꓮ ꓡꓲ ꓛꓱꓽ ꓗꓸ ꓥ ꓟꓲ ꓠꓬꓲꓽ ꓛꓱꓽ ꓡꓱꓸꓼ ꓧꓶꓸ ꓬꓯꓼ ꓡꓰˍ ꓟ ꓕꓯˍ ꓟ ꓪꓴ-ꓢ ꓐꓯ ꓘꓶꓽ ꓥ ꓡꓳ꓿ ꓖꓳ ꓡꓱ ꓠꓬꓲ ꓪꓴ-ꓢ ꓐꓯ ꓘꓶꓽ ꓟ ꓮꓽ ꓟ ꓥ ꓐꓰ ꓣꓳ ꓡꓳꓸ ꓠꓬꓲˍ ꓕꓯ ꓢꓲ ꓒꓽ ꓬꓰ-ꓢꓴ ꓥ ꓡꓳ꓿ ꓬꓲ ꓚꓰ ꓬꓲ ꓪꓴꓸ ꓕꓯ ꓐꓯ ꓘꓶꓽ ꓙꓳˍ ꓡꓳ꓿ ꓐꓯ ꓘꓶꓽ ꓖꓳ ꓟ ꓠꓬ ꓪꓴ-ꓢ ꓥ ꓡꓳ ꓐꓰ ꓬꓳ-ꓦ ꓶꓼ ꓓꓳ ꓫꓱꓹ ꓕꓳ ꓕꓳ ꓗꓪ ꓐꓳ ꓔ ꓡꓳ꓿ ꓖꓳ ꓡꓱ ꓠꓬꓲ ꓣꓳ ꓓꓵꓽ ꓙꓽ ꓠꓬꓲˍ ꓕꓯ ꓠꓬꓲꓽ ꓛꓱꓽ ꓕꓯˍ ꓟ ꓮꓸ ꓕꓽ ꓖꓳ ꓟ ꓠꓬ ꓞꓳ ꓫꓵꓽ ꓮ ꓡꓲ ꓕꓲ ꓫꓵꓽ ꓡꓲꓽ ꓒꓰꓼ ꓮ ꓡꓲ ꓕꓲ ꓒꓰꓼ ꓗꓪ ꓓꓵꓽ ꓙꓰˍ ꓥ ꓟꓲ ꓬꓲ ꓠꓬ ꓟꓽ ꓢꓲꓽ ꓫꓬ ꓟ ꓟꓽ ꓜꓲ ꓟ ꓞꓳ ꓤ ꓦ ꓔꓯ ꓠꓯ ꓡꓰ ꓝꓲˍ ꓟ ꓞꓳ ꓤ ꓦ ꓔꓯ ꓠꓻ ꓓꓴ ꓑ ꓓꓴ ꓡꓰ ꓝꓲˍ ꓟ ꓮꓽ ꓙꓵ ꓔꓯ ꓬꓲ ꓠꓬ ꓓꓶꓽ ꓦꓬꓼ ꓗ ꓟꓽ ꓣꓳ ꓟꓳˍ ꓡꓳ꓿ ꓖꓳ ꓡꓱ ꓕꓯˍ ꓟ ꓮꓸ ꓕꓽ ꓗꓪ ꓐꓰ ꓞꓳ ꓤ ꓦ ꓔꓯ ꓟꓽ ꓢꓲꓽ ꓫꓬ ꓡꓰ ꓝꓲˍ ꓟ ꓮꓽ ꓙꓵ ꓔꓯ ꓬꓲ ꓡꓰ ꓓꓶꓽ ꓦꓬꓼ ꓗꓷˍ ꓡꓳ꓿ ꓕꓲ ꓫꓵꓽ ꓣꓳ ꓟꓳˍ ꓟ ꓠꓬ ꓢꓲ ꓒꓽ ꓬꓰ-ꓢꓴ ꓬꓲ ꓚꓱꓹ ꓪꓴ-ꓢ ꓡꓲꓽ ꓒꓰꓼ ꓖꓳ ꓟ ꓠꓬ ꓮ ꓡꓲ ꓫꓵꓽ ꓞꓳ ꓫꓵꓽ ꓮ ꓡꓲ ꓫꓵꓽ ꓡꓲꓽ ꓒꓰꓼ ꓗꓪ ꓥ ꓟꓲ ꓬꓲ ꓠꓬ ꓓꓵꓽ ꓬꓲ ꓜꓲˍ ꓡꓳ꓿ ꓕꓱ ꓟ ꓠꓬ ꓓꓵꓽ ꓙꓽ ꓟꓶ ꓓꓴ ꓥ ꓡꓳ꓿ ꓔꓯ ꓥꓳꓽ ꓐꓯ ꓠꓬ ꓣꓳ ꓡꓲ ꓢꓴ ꓡꓲꓽ ꓒꓰꓼ ꓡꓲ ꓢꓴ ꓫꓵꓽ ꓡꓲ ꓢꓴ ꓡꓲꓽ ꓒꓰꓼ ꓠꓬ ꓠꓲꓸ ꓐꓯꓼ ꓫꓵꓽ ꓠꓲꓸ ꓐꓯꓼ ꓡꓲꓽ ꓒꓰꓼ ꓗꓪ ꓓꓵꓽ ꓙꓰ ꓠꓹ ꓟ ꓟꓽ ꓢ꓿ ꓕꓱ ꓟ ꓡꓰ ꓐꓰ ꓠꓲꓸ ꓐꓯꓼ ꓫꓵꓽ ꓠꓲꓸ ꓐꓯꓼ ꓡꓲꓽ ꓒꓰꓼ ꓥ ꓟꓲ ꓣꓳ ꓡꓲ ꓢꓴ ꓫꓵꓽ ꓡꓲ ꓢꓴ ꓡꓲꓽ ꓒꓰꓼ ꓗꓪ ꓓꓵꓽ ꓡ ꓠꓹ ꓟ ꓠꓬ ꓮ ꓡꓲ ꓥ ꓟꓲ ꓒꓬꓱꓼ ꓡ ꓟꓽ ꓓ꓿ ꓮꓸ ꓫꓵ ꓑꓶꓸ ꓓꓴ ꓥ ꓐꓯ ꓠꓬ ꓬꓴ-ꓠꓲꓸ ꓐꓯ ꓟ ꓮꓽ ꓟ ꓔꓯ ꓡꓰ ꓟꓽ ꓫꓱꓸ ꓮꓸ ꓫꓵ ꓔꓯ ꓡꓰ ꓟꓽ ꓫꓱꓸ ꓟ ꓞꓳ ꓫꓵꓽ ꓕꓲ ꓫꓵꓽ ꓠꓬ ꓣꓳ ꓥ ꓡꓳ꓿ ꓖꓳ ꓡꓱ ꓐꓯ ꓥ ꓟꓲ ꓪꓴ-ꓢ ꓡꓲꓽ ꓪꓴ-ꓢ ꓚꓱꓹ ꓠꓬ ꓮ ꓡꓲ ꓫꓵꓽ ꓞꓳ ꓫꓵꓽ ꓮ ꓡꓲ ꓫꓵꓽ ꓞꓳ ꓙꓲꓽ ꓪ ꓥ ꓟꓲ ꓬꓲ ꓠꓬ ꓓꓵꓽ ꓬꓲ ꓓꓰꓽˍ ꓡꓳ꓿ ꓮꓸ ꓫꓵ ꓑꓶꓸ ꓓꓴ ꓥ ꓐꓯ ꓠꓬ ꓠꓬꓲꓽ ꓛꓱꓽ ꓕꓯˍ ꓟ ꓮꓸ ꓕꓽ ꓥꓳ꓿ ꓖꓳ ꓡꓱ ꓠꓬꓲ ꓞꓳ ꓫꓵꓽ ꓞꓳ ꓙꓲꓽ ꓐꓴ ꓔꓯ ꓣꓳ ꓡꓳꓸ ꓠꓬꓲˍ ꓕꓯ ꓮꓽ ꓠꓱ ꓪꓴ-ꓢ ꓔꓯ ꓟꓽ ꓢꓷꓸ ꓕꓯ ꓬꓲ ꓪꓽ ꓙꓳ ꓗꓳ ꓡ ꓟ ꓡꓲꓽ ꓒꓰꓼ ꓮꓽ ꓙꓵ ꓔꓯ ꓕꓲ ꓐꓱ ꓟ ꓔꓯ ꓠꓬ ꓢ-ꓔ꓾ ꓕꓲ ꓐꓱ ꓟ ꓔꓯ ꓠꓬ ꓪꓴ-ꓢ ꓡꓰ ꓪꓴ-ꓢ ꓚꓱꓹ ꓗꓪ ꓐꓰ ꓧꓶꓸ ꓦ ꓟ ꓔꓯ ꓣꓳ ꓟꓳˍ ꓡꓳ꓿ ꓜꓲꓻ ꓟ ꓔꓯ ꓠꓬ ꓪꓳꓼ ꓔ꓾ ꓟꓽ ꓜꓲ ꓟ ꓔꓯ ꓠꓬ ꓡꓳ ꓗꓷ ꓕꓱ ꓡꓱ ꓐꓰ ꓬꓰ ꓫꓵꓽ꓿ ꓕꓲ ꓚꓱꓹ ꓐꓯ ꓠꓬ ꓪꓴ-ꓢ ꓡꓲꓽ ꓒꓰꓼ ꓪꓴ-ꓢ ꓚꓱꓹ ꓕꓱ ꓟ ꓠꓬ ꓡꓲꓽ ꓒꓰꓼ ꓔꓯ ꓢꓲꓽ ꓫꓬ ꓡꓰ ꓝꓲˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓓꓵꓽ ꓙꓽ ꓠꓬꓲ ꓡꓯ꓿ ꓣꓳ ꓡꓲ ꓢꓴ ꓫꓵꓽ ꓗꓪ ꓡꓲ ꓢꓴ ꓡꓲꓽ ꓒꓰꓼ ꓗꓪ ꓪꓴ-ꓢ ꓐꓯ ꓘꓶꓽ ꓔꓯ ꓘꓳ ꓣꓴ ꓗꓷ ꓗꓸ ꓠꓯ ꓠꓬꓲꓽ ꓛꓱꓽ ꓕꓯ ꓟ ꓮꓸ ꓕꓽ ꓔꓯ ꓘꓳ ꓣꓴ ꓗꓷ ꓗꓸ ꓠꓯ ꓜꓲꓻ ꓟ ꓔꓯ ꓫꓸ ꓓ ꓝꓲ ꓝꓲ ꓟꓽ ꓜꓲ ꓟ ꓔꓯ ꓡꓳ ꓧꓯꓼ ꓗꓷ ꓠꓹ ꓟ ꓠꓬ ꓣꓳ ꓶꓻ ꓙꓳˍ ꓡꓳ ꓟꓽ ꓥ ꓡ꓿ ꓥ ꓡꓳ꓿ ꓪꓴ-ꓢ ꓠꓬ ꓡꓲꓽ ꓒꓰꓼ ꓔꓯ ꓠꓲꓹ ꓠꓵˍ ꓡꓳ꓿ ꓖꓳ ꓡꓱ ꓠꓬꓲ ꓡꓲꓽ ꓒꓰꓼ ꓕꓱ ꓟ ꓮ ꓕꓯ ꓥ ꓟꓲ ꓫꓸ ꓓ ꓠꓹ ꓟ꓾ ꓡꓲꓽ ꓒꓰꓼ ꓕꓱ ꓟ ꓮ ꓕꓯ ꓥ ꓟꓲ ꓕꓶꓻ ꓞꓹ ꓠꓹ ꓟ ꓐꓱ ꓶ ꓪꓴ-ꓢ ꓐꓯ ꓘꓶꓽ ꓠꓬ ꓕꓱ ꓟ ꓠꓯꓸ ꓘꓶꓽ ꓗꓪ ꓔꓶ ꓞꓹ ꓠꓹ ꓟ ꓬꓳꓸ ꓚꓰꓼˍ ꓡꓳ ꓟꓽ ꓥ ꓡ꓿ ꓖꓳ ꓡꓱ ꓠꓬꓲ ꓣꓳ ꓡꓳꓸ ꓠꓬꓲˍ ꓕꓯ ꓡꓲꓽ ꓒꓰꓼ ꓐꓰ ꓦ ꓡꓱ ꓚꓱꓹ ꓠꓬꓲꓽ ꓟ ꓕꓱ ꓡꓱ ꓐꓰ ꓠꓷꓼ ꓡꓯꓽ ꓘꓳˍ ꓕꓯ ꓮ ꓡꓲ ꓐꓰ ꓠꓲꓹ ꓧꓹ ꓟꓽ ꓙꓲ ꓡ ꓫꓱꓽ ꓮꓽ ꓟꓬꓹ ꓙꓳˍ ꓡꓳ꓿ ꓔꓯ ꓥꓳꓽ ꓐꓯ ꓠꓬ ꓣꓳ ꓕꓱ ꓡꓱꓽ ꓟꓬꓱꓽ ꓟꓬꓱꓽ ꓗꓪ ꓡꓱꓽ ꓟꓬꓱꓽ ꓔꓯ ꓐꓳ ꓓꓽ ꓦ ꓡꓱ ꓢꓴ ꓡꓱꓽ ꓟꓬꓱꓽ ꓔꓯ ꓪꓴ-ꓢ ꓟꓸ ꓟꓵꓽ ꓚ ꓟꓸ ꓖꓶ ꓠꓹ ꓟ ꓮꓽ ꓘꓶꓸ ꓢꓸ ꓡꓳ꓿ ꓮꓸ ꓫꓵ ꓑꓶꓸ ꓓꓴ ꓥ ꓐꓯ ꓠꓬ ꓬꓲ ꓪꓽ ꓡꓲꓽ ꓒꓰꓼ ꓬꓲ ꓪꓽ ꓡꓲꓽ ꓚꓱꓹ ꓮꓽ ꓙꓵ ꓠꓬ ꓬꓲ ꓪꓽ ꓦ ꓡꓱ ꓚꓱꓹ ꓐꓰ ꓬꓲ ꓕꓲ ꓫꓵꓽ ꓤ ꓓꓻˍ ꓡꓳ꓿ ꓬꓲ ꓫꓵꓽ ꓬꓲ ꓧꓪꓽ ꓗꓪ ꓬꓲ ꓪꓽ ꓡꓲꓽ ꓒꓰꓼ ꓐꓰ ꓦ ꓡꓱ ꓚꓱꓹ ꓠꓬ ꓘꓶꓽ ꓟꓽ ꓠ ꓠꓹ ꓓꓻˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓡꓲꓽ ꓒꓰꓼ ꓚꓱꓹ ꓚꓰ ꓦ ꓡꓱ ꓚꓱꓹ ꓠꓷꓼ ꓡꓯꓽ ꓘꓳˍ ꓕꓯ ꓖꓳ ꓟ ꓠꓬ ꓜꓲꓻ ꓫꓵꓽ ꓤ ꓫꓵꓸ ꓤ ꓠꓱ ꓡꓲ ꓒꓶꓸ ꓡꓲ ꓑꓸ ꓡꓲ ꓟ ꓢꓸ ꓖꓶ ꓞꓳ ꓫꓵꓽ ꓪ ꓞꓲ ꓕꓶꓻ ꓞꓹ ꓫꓵꓽ ꓥꓳ ꓡꓳ ꓐꓯˍ ꓟ ꓣꓳ ꓟꓳꓻˍ ꓡꓳ꓿ ꓖꓳ ꓡꓱ ꓠꓬꓲ ꓤ ꓠꓬꓲ ꓤ ꓐꓴ ꓠꓬꓲꓽ ꓛꓱꓽ ꓕꓯ ꓟ ꓮꓸ ꓕꓽ ꓔꓯ ꓣꓳ ꓗꓴ ꓣꓳ ꓡꓲꓽ ꓒꓰꓼ ꓗꓪ ꓔꓶ ꓞꓹ ꓢꓲ ꓠꓬꓲ ꓟꓬꓱ ꓓꓳꓽ ꓙꓳˍ ꓟ ꓢꓷꓸ ꓠꓲꓹ ꓙꓳˍ ꓟ ꓪꓽ ꓘꓪꓽˍ ꓟ ꓧꓸˍ ꓟ ꓜꓲꓻˍ ꓟ ꓡꓲꓽ ꓒꓰꓼ ꓒꓰꓼ ꓡ ꓠꓹ ꓐꓱ ꓫꓸ ꓕꓱ ꓠꓸ ꓗꓹ ꓡꓳ ꓟꓽ ꓥ ꓡ꓿